ꓧꓪꓽ ꓧꓪꓽ ꓥ ꓪ꓿ ꓕꓱ ꓡꓱ ꓫꓵꓽ ꓦꓬꓼ ꓠꓬꓲ ꓬꓲ ꓙꓵꓹ ꓠꓬ ꓢ ꓢꓸ ꓟꓶ ꓟꓽ ꓓ꓿ ꓕꓱ ꓑꓹ ꓕꓱ ꓡꓱ ꓟꓴꓽ ꓖꓪꓽ ꓖꓪ ꓫꓱꓸ ꓖꓶ ꓠꓬ ꓕꓱ ꓡꓱ ꓣꓳ ꓕꓲ ꓠꓲꓹ ꓕꓲ ꓪꓺꓼ ꓡꓯꓽ ꓗꓪ ꓤ ꓓꓶꓽ ꓠꓲ ꓖꓪ ꓢꓴˍ ꓟꓲ ꓖꓪ ꓠ ꓠꓹ ꓢꓴ ꓠꓬ ꓬꓲ ꓟꓸ ꓟꓲꓽ ꓔꓯ ꓠ ꓠꓹ ꓢꓲ ꓕꓱ ꓡꓱ ꓓꓵꓽ ꓙꓽ ꓔꓬ ꓟ ꓕꓱ ꓟ ꓡ ꓘꓶꓸ ꓒꓵꓽ ꓫꓵꓽ ꓥꓳ ꓟꓽ ꓥ꓿ ꓕꓱ ꓟ ꓮ ꓕꓯꓹ ꓟꓽ ꓡꓽ ꓡꓺꓳ ꓟ ꓖꓰ ꓙꓳ ꓖꓰ ꓣꓱ ꓫꓬ ꓠꓲ ꓮ ꓕꓯꓹ ꓡꓽ ꓡ ꓟꓽ ꓓ꓿ ꓮ ꓡꓲ ꓥ ꓟ ꓑꓶꓸ ꓓꓴ ꓦꓬꓼ ꓠꓬꓲ ꓕꓲ ꓧꓶ ꓠꓬ ꓫꓵꓻ ꓕꓲ ꓧꓶ ꓫꓵꓻ ꓒꓲꓼ ꓬꓲ ꓕꓽ ꓧꓪ ꓟꓶ ꓓ꓿ ꓦꓬꓼ ꓠꓬꓲ ꓒꓲꓼ ꓠꓬ ꓧꓪ ꓟꓽ ꓟꓶ ꓐꓯˍ ꓟ ꓕꓱ ꓟ ꓪꓴꓸ ꓠꓬꓲ ꓐꓯˍ ꓥꓳ꓿ ꓖꓳ ꓡꓱ ꓠꓬꓲ ꓣꓳ ꓪꓴ-ꓢ ꓤ ꓠꓱ ꓐꓴ ꓠꓬ ꓪꓴ-ꓢ ꓔꓯ ꓟꓬꓱ ꓓꓳꓽ ꓖꓶ ꓬꓲ ꓔꓯ ꓫꓱꓸ ꓖꓶˍ ꓟ ꓕꓱ ꓟ ꓠꓽ ꓠꓲ ꓮꓽ ꓘꓶꓹ ꓣꓳ ꓚꓲˍ ꓟ ꓜꓲꓼ ꓓꓴ ꓥ ꓪ꓿ ꓖꓳ ꓡꓱ ꓠꓬꓲ ꓶꓼ ꓤ ꓗꓪ ꓐꓰ ꓑ ꓕꓲ ꓗꓪ ꓐꓰ ꓣꓳ ꓛꓲ ꓟꓽ ꓡꓳ ꓒꓱ ꓗꓪ ꓓꓰꓽ ꓔꓲ ꓔꓬ ꓥ ꓟꓲ ꓕꓱ ꓡꓱ ꓟꓳꓻ ꓡꓯꓽ ꓘꓳ ꓗꓪ ꓟꓽ ꓓ ꓥ ꓟꓲ ꓕꓱ ꓡꓱ ꓦ ꓐ ꓕꓲ ꓟ ꓕꓲ ꓧꓪꓹ ꓕꓱ ꓡꓱ ꓟꓳꓻ ꓡꓯꓽ ꓘꓳ ꓗꓪ ꓟ ꓑꓶꓸ ꓓꓴ ꓪꓴ-ꓢ ꓟꓲ ꓓꓳꓽ ꓥꓳ꓿ ꓠꓬꓲ ꓟꓲ ꓕꓱ ꓡꓱ ꓙꓵꓹ ꓗꓪ ꓣꓳ ꓙꓻ ꓡꓯꓽ ꓘꓳ ꓠꓲꓹ ꓫꓵˍ ꓟ ꓪꓴ-ꓢ ꓬꓲ ꓐꓯ ꓘꓶ ꓠꓬ ꓢꓯꓼ ꓟꓬ ꓝꓸ ꓟꓶ ꓚꓱꓹ ꓔꓯ ꓟꓳꓸ ꓙ ꓡꓯꓽ ꓘꓳ ꓙꓰ ꓓꓴ ꓥ ꓪ꓿ ꓢꓯꓼ ꓟꓬ ꓝꓸ ꓟꓶˍ ꓟ ꓬꓲ ꓙ ꓖꓴ ꓬꓲ ꓚꓱꓹ ꓗꓪ ꓐꓰ ꓙ ꓡꓯꓽ ꓘꓳˍ ꓕꓯ ꓣꓳ-ꓟ 10 ꓕꓱ 9 ꓝꓲꓸ ꓗꓪ ꓐꓰ ꓪꓴꓸ ꓔꓴˍ ꓥꓳ꓿ ꓣꓳ-ꓟ 10 ꓕꓱ 9 ꓝꓲꓸ꓿ ꓖꓳ ꓡꓱ ꓢꓲ ꓠꓴ ꓠꓬ ꓟꓷꓽ ꓠꓷꓹ ꓡꓰ ꓬꓰ-ꓢꓴ ꓠꓽ ꓢꓲ ꓒꓽ ꓥ ꓡꓳ ꓐꓰ ꓬꓲꓸ ꓢꓲ ꓠꓬꓲ ꓠꓲꓹ ꓟ ꓠꓯꓸꓼ ꓗꓪ ꓪꓴ-ꓢ ꓡꓰ ꓬꓲ ꓔꓯ ꓫꓵꓻ ꓗꓪ ꓐꓰ ꓢꓯꓸ ꓬꓲꓼ ꓡ ꓝꓴꓳ ꓐꓰ ꓙꓵꓻ ꓕꓯ ꓠꓽ ꓠꓴ ꓚꓬꓴ ꓟꓶˍ ꓥꓳ ꓐꓯˍ ꓟ ꓥ ꓡꓳ꓿ ꓐꓯ ꓠꓲꓹ ꓫꓵˍ ꓟ ꓢꓯꓼ ꓟꓬ ꓝꓸ ꓟꓶˍ ꓟ ꓬꓲ ꓖ ꓠꓬ ꓬꓲ ꓪꓴꓸ ꓕꓲ ꓘꓶꓽ ꓗꓪ ꓙꓻ ꓡꓯꓽ ꓘꓳ ꓠꓲꓹ ꓫꓵˍ ꓟ ꓟꓸ ꓟꓲ ꓠꓬ ꓙꓵꓻ ꓠꓲꓹˍ ꓐꓰ ꓬꓰˍ ꓟ ꓟꓲ ꓕꓲ ꓛꓳꓺꓼ ꓔ ꓧꓳ ꓕꓱ ꓡꓱ ꓙꓰ ꓠ ꓔ ꓥ ꓐꓯˍ ꓟ ꓟꓸ ꓟꓲ ꓗꓪ ꓐꓰ ꓥ ꓡꓳ꓿ ꓕꓲ ꓐꓱ ꓐꓱ ꓓꓵꓽ ꓙˍ ꓟ ꓠꓬ ꓣꓳ-ꓟ 10 ꓕꓱ 9 ꓝꓲꓸ ꓗꓪ ꓟꓷꓽ ꓠꓷꓹ ꓠꓲꓽ ꓬꓲ ꓠꓲꓹ ꓟ ꓗꓪ ꓚꓳꓸ ꓙꓲ ꓕꓽ ꓚꓬꓴ ꓟꓶˍ ꓥꓳ꓾ ꓢꓯꓼ ꓟꓬ ꓝꓸ ꓟꓶˍ ꓥꓳ ꓕꓯ ꓕꓱ ꓡꓱ ꓐꓯꓳ ꓡꓯ ꓐꓯ ꓢꓲ ꓠꓲ ꓙꓵꓻ ꓕꓲ ꓖ ꓡꓳˍ ꓥꓳ꓾ ꓙꓵꓻ ꓕꓲ ꓖ ꓡꓳˍ ꓥꓳ ꓐꓯ ꓣꓳ ꓖꓳ ꓡꓱ ꓔꓯ ꓛꓱꓽ ꓓꓵꓽ ꓙꓽ ꓢꓴˍ ꓟꓲ ꓙꓳˍ ꓡꓳ꓿ ꓖꓳ ꓡꓱ ꓥ ꓟꓲ ꓢꓲꓽ ꓫꓬ ꓕꓳ ꓶ ꓗꓪ ꓡꓳꓸ ꓠꓬ ꓕꓯ ꓠꓱꓸ ꓐꓯꓼ ꓗꓪ ꓚꓳꓸ ꓥ ꓟꓲ ꓧꓪ ꓜꓲꓼ ꓠꓬ ꓕꓯ ꓙꓵꓻ ꓕꓲ ꓖ ꓟꓽ ꓡꓳ꓿ ꓬꓰ ꓓꓳ ꓡ ꓟ ꓟꓲ ꓠꓬ ꓮꓸ ꓙꓴˍ ꓡꓰ ꓐꓰ ꓮꓸ ꓙꓴ ꓜꓰꓽˍ ꓡꓰ ꓐꓰ ꓠꓬꓲꓽ ꓟꓹ ꓟ ꓔꓽ ꓧꓳꓽ ꓔꓽ ꓧꓳꓽ ꓕꓱ ꓡꓱ ꓠꓬꓳ ꓔ ꓟ ꓡꓰ ꓐꓰ ꓬꓰˍ ꓕꓯ ꓢꓲ ꓓꓻ ꓥ ꓐꓯˍ ꓟ ꓬꓲ ꓟꓸ ꓟꓲ ꓥ꓿ ꓬ-ꓗꓴ 2 ꓕꓱ 26 ꓝꓲꓸ ꓠꓯꓸꓼ ꓗꓪ ꓬ-ꓗꓴ ꓕꓳ ꓶ 2 ꓕꓱ 26 ꓝꓲꓸ ꓗꓪ ꓕꓱ ꓡꓱ ꓐꓳ ꓔ ꓡꓳ꓿ ꓮ ꓡꓲꓳ ꓐꓯ ꓠꓬ ꓦ ꓟꓽ ꓙꓳˍ ꓟ ꓖꓳ ꓓꓱ ꓠꓬ ꓫꓵꓻ ꓞꓹ ꓟ ꓥ ꓡꓳ꓿ ꓖꓳ ꓟ ꓡꓰ ꓐꓰ ꓬꓰˍ ꓟ ꓟꓲꓽ ꓟꓽ ꓙꓳˍ ꓟ ꓙꓵꓻ ꓠꓲꓹˍ ꓟꓲ ꓫꓵꓻˍ ꓟ ꓥ ꓡꓳ꓿ ꓪꓴ-ꓢ ꓕꓳ ꓶ ꓗꓪ ꓕꓲ ꓔꓱꓹ ꓓꓯ ꓓꓵꓽ ꓙꓽ ꓢꓴ ꓠꓽ ꓠꓲ ꓙꓲˍ ꓟ ꓗꓪ ꓐꓰ ꓢꓯꓼ ꓟꓬ ꓝꓸ ꓟꓶ ꓬꓰˍ ꓟ ꓟꓲꓽ ꓠꓽ ꓟꓴꓽ ꓗꓪ ꓡꓯꓼ ꓫꓴ ꓟꓶ ꓓꓴ ꓥ ꓐꓯ ꓠꓴ ꓪ ꓕꓱ ꓡꓱ ꓟꓸ ꓖꓶ ꓪ꓿ ꓕꓱ ꓡꓱ ꓟꓸ ꓡ ꓕꓽ ꓠꓽ ꓠꓲ ꓥ ꓛꓬꓽ ꓟꓵˍ ꓟ ꓖꓶ ꓕꓽ ꓓꓳ ꓡꓯ꓾ ꓢꓯꓼ ꓟꓬ ꓝꓸ ꓟꓶ ꓕꓽ ꓓꓳ ꓡꓯ꓾ ꓦ ꓦ ꓤ ꓐꓯ ꓦꓯꓹ ꓤ ꓐꓯ ꓠꓲ ꓓꓵꓽ ꓙꓽ ꓡ ꓪ꓿ ꓖꓳ ꓡꓱ ꓥ ꓟꓲ ꓔꓯ ꓗꓪ ꓬ-ꓗꓴ ꓡꓰ ꓟꓸ ꓔ ꓟ ꓠꓬ ꓬ-ꓗꓴ 2 ꓕꓱ 26 ꓝꓲꓸ ꓗꓪ ꓐꓯˍ ꓟ ꓠꓬ ꓖꓳ ꓓꓱꓽ ꓟ ꓐꓰ ꓦ ꓟ ꓕꓱ ꓡꓱ ꓧꓹ ꓖꓶ ꓕꓽ ꓫꓴꓽ ꓙꓳ ꓣꓱꓽ ꓟ ꓬꓯꓼ ꓡꓰꓳ꓿ ꓔꓵꓸ ꓩꓴ ꓟ ꓓꓰꓽ ꓥꓳ ꓙꓳ꓿ ꓖꓳ ꓟ ꓡꓰ ꓐꓰ ꓙꓵꓻ ꓠꓲꓹ ꓥ ꓟꓲ ꓬꓰˍ ꓟ ꓟꓲꓽˍ ꓐꓰ ꓗꓷ ꓢ ꓕꓯ ꓠꓽ ꓫꓵꓻˍ ꓟ ꓥ ꓡꓳ꓿ ꓖꓳ ꓡꓱ ꓥ ꓟ ꓑꓶꓸ ꓓꓴ ꓠꓻ ꓐ ꓕꓲ ꓠꓲꓹ ꓟ ꓠꓯꓸꓼ ꓗꓪ ꓗꓷ ꓠꓽ ꓔ ꓓꓴ ꓟ ꓠꓬ ꓙꓲˍ ꓟꓲ ꓙꓲ ꓠ ꓡꓳ꓾ ꓬꓰˍ ꓟꓲ ꓬꓰ ꓠ ꓡꓳ꓿ ꓙꓵꓻ ꓠꓲꓹˍ ꓐꓰ ꓬꓰ ꓓꓳ ꓡ ꓟ ꓛꓳ ꓫꓱꓽˍ ꓟ ꓔꓽ ꓧꓳꓽ ꓕꓲ ꓛꓳꓺꓼ ꓬꓰˍ ꓟ ꓗꓪ ꓐꓰ ꓢꓲˍ ꓡꓰ ꓪꓴ-ꓢ ꓤ ꓠꓱ ꓒꓬꓱꓼ ꓡ ꓓꓻ꓿ ꓟ-ꓕꓲ 7 ꓕꓱ 21 ꓝꓲꓸ ꓗꓪ ꓥꓪ ꓔꓯ ꓢꓲ ꓒꓽꓳ ꓢꓲ ꓒꓽꓳ ꓐꓰ ꓘꓴ ꓢꓴˍ ꓙꓵ ꓪꓴ-ꓢ ꓗꓴꓷꓼ ꓗꓪ ꓟꓽ ꓓꓵꓽ ꓡꓰ꓿ ꓟꓴꓽ ꓗꓪ ꓗꓪ ꓟ ꓥꓪ ꓐꓹ ꓐ ꓠꓲꓹ ꓡꓶꓽ ꓛꓳ ꓢꓴˍ ꓡꓰ ꓓꓵꓽ ꓡꓰˍ ꓥ ꓐꓯˍ꓿ ꓙꓲˍ ꓓꓰꓽ ꓙꓲ ꓢꓲ ꓢꓯꓼ ꓟꓬ ꓝꓸ ꓟꓶˍ ꓡꓳ ꓐꓰ ꓢꓲꓽ ꓫꓬ ꓕꓳ ꓶ ꓗꓪ ꓟꓽ ꓐꓯ ꓔ꓿ ꓙꓲˍ ꓟꓲ ꓙꓲ ꓠ ꓡꓳ꓾ ꓐꓹ ꓐ ꓠꓲꓹ ꓡꓶꓽˍ ꓟꓲ ꓛꓳ ꓠ ꓡꓳ꓿ ꓠꓬꓲꓸ ꓟꓲ ꓣꓳ ꓕꓱ ꓡꓱ ꓜꓲꓼ ꓡꓯꓽ ꓘꓳˍ ꓟ ꓪꓴ-ꓢ ꓤ ꓠꓱ ꓐꓴ ꓠꓬ ꓮꓸ ꓫꓵ ꓪꓴꓸ ꓠꓬꓲ ꓜꓲꓼ ꓡꓯꓽ ꓘꓳˍ꓾ ꓐꓹ ꓐ ꓠꓲꓹ ꓡꓶꓽ ꓥꓳ ꓕꓱ ꓡꓱ ꓜꓲꓼˍ ꓟ ꓠꓬ ꓮꓽ ꓠꓱ ꓗꓪ ꓟ ꓝꓲ ꓓꓴ ꓐꓴ ꓦꓬꓼ ꓠꓬꓲ ꓗꓪ ꓦ ꓡꓱˍ ꓟ ꓬꓲ ꓚꓰ ꓗꓪ ꓝꓲ ꓓꓴ 2 ꓕꓱ 41 46 ꓝꓲꓸ ꓗꓪ ꓦ ꓡꓱ ꓢꓴ ꓐꓴ ꓠꓬ ꓢꓲ ꓒꓽ ꓦꓬꓼ ꓠꓬꓲ ꓛꓲ ꓡ ꓕꓯ ꓕꓲ ꓠꓲꓹ ꓕꓲ ꓪꓺꓼ ꓜꓲ ꓡꓯꓽ ꓘꓳ ꓔꓽ ꓧꓳꓽ ꓫꓱꓸ ꓖꓶ ꓠꓴ ꓙꓳˍ ꓥ ꓙꓳˍ ꓔꓯꓹ ꓡꓳꓽ ꓡꓯꓽ ꓘꓳ ꓔꓽ ꓧꓳꓽ ꓜꓽ ꓬꓲ ꓪꓽ ꓬꓰˍ ꓟ ꓠꓬ ꓥ ꓢꓲ ꓒꓽ ꓒꓵꓽ ꓦꓶ ꓑ ꓑ ꓦꓶ ꓕꓱ ꓡꓱ ꓬꓰ ꓢꓲ ꓪꓽ ꓘꓴ ꓙ ꓡꓯꓽ ꓘꓳ ꓕꓱ ꓡꓱ ꓬꓰˍ ꓟ ꓥ꓿ ꓠꓬꓲꓸ ꓟꓲ ꓣꓳ ꓥ ꓟꓲ ꓕꓱ ꓕꓲ ꓚꓱꓹ ꓔꓯ ꓖꓼ ꓔꓬ ꓟ ꓥꓳ꓿ ꓖꓳ ꓡꓱ ꓠꓬꓲ ꓙꓲ ꓡꓰ ꓙꓲ ꓠ ꓡꓳ꓾ ꓬꓰ ꓡꓰ ꓬꓰ ꓠ ꓡꓳ꓿ ꓬꓲ ꓪꓴꓸ ꓕꓲ ꓘꓶꓽ ꓕꓲ ꓟ ꓥꓳ꓿ ꓠꓬꓲꓽ ꓘꓶꓽ ꓕꓲ ꓘꓶꓽ ꓗꓪ ꓠꓬ ꓢꓯꓼ ꓟꓬ ꓠꓬ ꓙ ꓟꓳ ꓘꓶꓽ ꓗꓪ ꓕꓱ ꓞꓹ ꓡꓳ ꓐꓰ ꓐꓯ ꓠꓲꓹ ꓫꓵˍ ꓡꓳ꓿ ꓟꓳꓸ ꓖꓶ ꓓꓴ ꓕꓳ ꓶ 2 ꓕꓱ 3 ꓕꓱ ꓠꓯꓸꓼ ꓗꓪ ꓘꓴ ꓜꓲ ꓞꓳ ꓫꓵꓽ ꓟ ꓟꓸ ꓟꓲ ꓐꓳ ꓔ ꓡꓳ꓿ ꓬꓲ-ꓩꓴ-ꓢꓳ ꓗꓪ ꓐꓰ ꓡ-ꓳ-ꓓꓲ-ꓫꓲ-ꓬ ꓘꓴ ꓜꓲ ꓞꓳ ꓗꓪ ꓛꓲ ꓡꓳꓸ ꓠꓬ ꓕꓯ ꓠꓴ ꓪꓽ ꓔꓯ ꓢꓯꓼ ꓟꓬ ꓟ ꓖꓶ ꓗꓷꓳ ꓐꓰ ꓮꓽ ꓗꓪ ꓡꓰ ꓟꓽ ꓐꓳ ꓔ꓿ ꓧꓪꓸ ꓡꓰ ꓢꓴ ꓔꓯ ꓠꓽ ꓪꓴ-ꓢ ꓦꓲ ꓗꓪ ꓟ ꓬꓲꓻ ꓘꓴ ꓕꓲ ꓕꓶꓸ ꓒꓬꓱꓼ ꓡ ꓝꓲˍ ꓥꓳ ꓐꓯˍ꓿ ꓧꓪꓸ ꓡꓰ ꓢꓴ ꓔꓯ ꓠꓽ ꓟꓳꓸ ꓖꓶ ꓓꓴ 3 ꓕꓱ 5 ꓝꓲ ꓗꓪ ꓢꓯꓼ ꓟꓬ ꓕꓳ ꓶ ꓗꓪ ꓬꓲ ꓟꓲ ꓔꓯ ꓥꓪ ꓟꓽ ꓫꓵꓽ ꓩꓴ ꓗꓷ ꓐꓯ꓿ ꓟꓽ ꓧꓪꓸ ꓡꓰ ꓠꓬ ꓫꓵꓽ ꓩꓴ ꓥꓳ꓾ ꓧꓪꓸ ꓡꓰ ꓠꓬ ꓟꓽ ꓫꓵꓽ ꓩꓴ ꓐꓯ꓿ ꓧꓪꓸ ꓡꓰ ꓢꓴ ꓔꓯ ꓠꓽ ꓥꓪ ꓐꓰ ꓥꓪ ꓙꓵꓽ ꓠꓬꓲꓸ ꓕꓲ ꓗꓪ ꓕꓲ ꓪꓺꓼ ꓠꓬꓲ ꓔ ꓠꓹ ꓟ ꓙꓵꓽ ꓪ ꓖꓶˍ ꓥꓳ ꓐꓯ꓿ ꓳꓸ ꓟ ꓠꓬ ꓙ ꓟꓳ ꓘꓶꓽ ꓥ ꓡꓳ꓿ ꓘꓴ ꓜꓲ ꓞꓳ ꓫꓵꓽ ꓟ ꓠꓯꓸꓼ ꓗꓪ ꓡꓳꓸ ꓠꓬ ꓕꓯ ꓢꓯꓼ ꓟꓬ ꓝꓸ ꓟꓶˍ ꓟ ꓠꓬ ꓙ ꓟꓳ ꓘꓶꓽ ꓗꓪ ꓡꓳ꓿ ꓙ ꓟꓳ ꓘꓶꓽ ꓗꓪ ꓕꓱ ꓞꓹ ꓢꓲ ꓠꓲ ꓠꓴ ꓧꓪꓸ ꓡꓰˍ ꓐꓯ ꓕꓱ ꓡꓱ ꓟꓶˍ ꓥꓳ꓾ ꓟꓽ ꓧꓪꓸ ꓡꓰˍ ꓐꓯ ꓟꓽ ꓟꓶ ꓐꓯˍ ꓟ ꓬꓲ ꓟꓸ ꓟꓲ ꓕꓱ ꓡꓱ ꓡꓻ ꓫꓬꓹ ꓐꓷ꓿ ꓬꓳ-ꓦ ꓕꓳ ꓶ 3 ꓕꓱ 16 ꓝꓲꓸ ꓗꓪ ꓥ ꓟꓲ ꓮꓽ ꓟ ꓥ ꓟꓲ ꓬꓲ ꓔꓯ ꓙꓲˍ ꓠꓬ ꓟꓽ ꓟꓶ ꓡꓰ꓾ ꓟꓽ ꓙꓲˍ ꓠꓬ ꓟꓶ ꓡꓰˍ ꓥꓳ꓿ ꓠꓴ ꓙꓲˍ ꓠꓬ ꓟꓽ ꓟꓶ ꓡꓰ꓾ ꓟꓽ ꓙꓲˍ ꓠꓬ ꓟꓶ ꓡꓰˍ ꓥꓳ ꓐꓯˍ ꓟ ꓙ ꓟꓳ ꓘꓶꓽ ꓕꓲ ꓐ ꓥ꓿ ꓕꓲ ꓐꓱ ꓐꓱ ꓟꓸ ꓟꓽ ꓥ ꓥ ꓟꓸ ꓢꓴ ꓠꓲ ꓐꓯ ꓕꓽ ꓠꓽ ꓠꓲ ꓢꓯꓼ ꓟꓬ ꓟꓶ ꓗꓴ ꓡꓯ꓾ ꓟꓶ ꓗꓴ ꓡꓯ ꓕꓱ ꓡꓱ ꓐꓯ ꓠꓬ ꓪ꓿ ꓢꓯꓼ ꓟꓬ ꓠꓽ ꓟꓶ ꓗꓴ ꓡꓯ ꓮꓸ ꓫꓵ ꓐꓯ ꓓꓴ ꓙꓳˍ ꓡ꓿ ꓕꓱ ꓟ ꓔꓳ ꓐꓯ ꓙ ꓟꓳ ꓘꓶꓽ ꓠꓯꓸꓼ ꓗꓪ ꓕꓱ ꓞꓹ ꓟ ꓥ꓿ ꓗꓳ-ꓡꓳ-ꓫꓵ 3 ꓕꓱ 3 ꓝꓲ ꓠꓯꓸꓼ ꓗꓪ ꓡꓳꓸ ꓠꓬ ꓔꓯ ꓠꓴ ꓪꓽ ꓢꓯꓼ ꓟꓬ ꓠꓬ ꓬꓰ-ꓢꓴˍ ꓐꓰ ꓕꓲ ꓪꓺꓼ ꓪꓴ-ꓢ ꓠꓯꓸꓼ ꓗꓪ ꓚꓵ ꓔ ꓡꓳ ꓙꓳ꓿ ꓠꓴ ꓠꓯꓸꓼ ꓗꓪ ꓚꓵ ꓔ ꓡꓳ ꓟꓽ ꓐꓯˍ꓾ ꓪꓴ-ꓢ ꓠꓯꓸꓼ ꓗꓪ ꓚꓵ ꓔ ꓥ ꓙꓳ꓿ ꓗꓳ-ꓡꓳ-ꓫꓵ 3 ꓕꓱ 3 ꓝꓲ ꓠꓯꓸꓼ ꓗꓪ ꓕꓱ ꓡꓱ ꓐꓳ ꓔ꓿ ꓖꓳ ꓡꓱ ꓠꓬꓲ ꓢꓯꓼ ꓟꓬ ꓠꓽ ꓙ ꓟꓳ ꓘꓶꓽ ꓥ꓿ ꓙ ꓟꓳ ꓘꓶꓽ ꓐꓯˍ ꓟ ꓕꓱ ꓟ ꓔꓯ ꓡꓳꓸ ꓠꓬ ꓕꓯ ꓠꓴ ꓪꓽ ꓓꓵꓽ ꓙꓳ꓿ ꓮ ꓟꓶ ꓟꓸ ꓒ ꓛꓳꓽ ꓐꓲ ꓐꓴˍ ꓡꓰ ꓔ ꓢꓴ ꓠꓽ ꓠꓲ ꓧꓪꓽ ꓒꓴ ꓟꓵꓽ ꓖꓪ ꓬꓲ-ꓢꓷ-ꓡꓰ ꓟꓵꓽ ꓙ ꓖꓶ ꓠꓬꓲ ꓥ꓿ ꓠꓴ ꓡꓰ ꓖꓶ ꓠꓬꓲ ꓕꓽ ꓒ ꓢꓲ ꓐꓳ ꓟ ꓫꓬꓹ꓾ ꓒ ꓢꓲ ꓐꓳ ꓟ ꓠꓬ ꓣꓳ ꓙꓱꓽ ꓟ ꓖꓶ ꓕꓲ ꓗꓪ ꓙꓳˍ ꓥꓳ ꓥ꓿ ꓕꓲ ꓗꓪ ꓡꓽ ꓔ ꓗꓷ ꓓꓴ ꓟ ꓫꓬꓹ ꓢꓲ ꓠꓬ ꓮ ꓟꓶ ꓠꓽ ꓥ ꓠꓴ ꓠꓽ ꓬꓲ-ꓢꓷ-ꓡꓰ ꓟꓵꓽ ꓗꓪ ꓙꓰ ꓓꓴ ꓥꓳ ꓐꓯ ꓓꓴ ꓟ ꓪꓰ ꓙ ꓓꓰꓽ ꓠ ꓡꓳ꓿ ꓪ ꓕꓽ ꓢꓲ ꓠꓲ ꓗꓪ ꓙꓵꓽ ꓪ ꓙꓳ ꓢꓴ ꓕꓳ ꓚ ꓠꓲ ꓠꓲ ꓟ ꓔꓳꓹ ꓠꓷꓼ ꓓꓴ ꓟ ꓖꓽ ꓔꓳꓹ ꓠꓷꓼ ꓢꓲ ꓠꓲ ꓮ ꓟꓶ ꓠꓽ ꓙꓱ ꓦꓲ ꓟ ꓜꓶꓽ ꓕꓲ ꓖꓽ ꓥꓳ꓿ ꓜꓶꓽ ꓠꓹ ꓟ ꓐꓱ ꓶ ꓟ ꓥꓳ꓿ ꓪꓴꓸ ꓡꓰ ꓥ ꓟꓲ ꓒ ꓢꓲ ꓐꓳ ꓟ ꓫꓬꓹ ꓓꓳ ꓡꓰ ꓗꓸ ꓠꓯꓸ ꓕꓲ ꓐꓱ ꓐꓱ ꓠꓬ ꓦ ꓐ ꓕꓲ ꓠꓬꓲꓽ ꓟ ꓢꓲ ꓖꓰ ꓪꓳꓸ ꓫꓵꓽ ꓖꓶ ꓙꓳˍ꓿ ꓕꓲ ꓫꓵꓽ ꓠꓽ ꓠꓬꓲꓽ ꓫꓵꓽ ꓠꓽ ꓕꓽ ꓖꓰ ꓪꓳꓸ ꓫꓵꓽ ꓖꓶ ꓙꓳˍ꓿ ꓖꓰ ꓙꓵꓽ ꓪ ꓟ ꓠꓽ ꓙꓳˍ ꓥꓳ꓾ ꓙꓵꓽ ꓪ ꓟ ꓠꓽ ꓙꓳˍ ꓥꓳ꓿ ꓖꓳ ꓡꓱ ꓥ ꓟꓲ ꓬꓲ ꓙꓵꓹ ꓬꓲ ꓝꓲꓸ ꓟꓽ ꓑꓲ ꓡ ꓡꓯ꓾ ꓬꓲ ꓪꓯꓸ ꓡ ꓟꓽ ꓑꓲ ꓡ ꓟ ꓑꓶꓸ ꓓꓴ ꓙꓳˍ ꓙꓰ ꓟꓽ ꓠ ꓟ ꓔꓯ ꓠꓬꓲꓸ ꓟꓲ ꓣꓳ ꓪꓴ-ꓢ ꓡ ꓞꓳ ꓐꓴ ꓥ ꓟꓲ ꓒ ꓢꓲ ꓐꓳ ꓟ ꓠꓽ ꓙꓳ ꓦ ꓪꓳ꓿ ꓮ ꓡꓲꓳ ꓐꓯ ꓠꓬ ꓬꓲ-ꓩꓴ-ꓢꓳ 4 ꓕꓱ 30 ꓝꓲꓸ ꓗꓪ ꓫꓴꓹ ꓣꓴˍ ꓟ ꓦꓬꓼ ꓠꓬꓲ ꓗꓪ ꓛꓲ ꓔꓳꓹ ꓠꓷꓼ ꓔ ꓟ ꓪꓴ-ꓢ ꓬꓲ ꓢꓲꓽ ꓫꓬ ꓟ ꓦ ꓔꓯ ꓠꓲꓹ ꓟ ꓕꓽ ꓫꓸ ꓡꓰ ꓝꓲ꓿ ꓢꓲꓽ ꓫꓬ ꓟ ꓠꓬ ꓠꓴ ꓠꓯꓸꓼ ꓗꓪ ꓔꓳꓹ ꓠꓷꓼ ꓐꓯˍ ꓟ ꓠꓬ ꓓꓰꓽ ꓙꓰ ꓖꓽ ꓠꓬꓲꓸ ꓩꓴ ꓡ ꓟ ꓥꓳ꓿ ꓕꓱ ꓟ ꓠꓬ ꓮ ꓡꓲ ꓬꓰ ꓓꓴ ꓥ꓾ ꓕꓱ ꓟ ꓠꓬ ꓐꓶꓽ ꓟꓵˍ ꓖꓰ ꓠꓴ ꓟꓴꓽ ꓗꓪ ꓫꓵꓽ ꓟꓲ ꓠꓯ ꓫꓵꓽ ꓪꓴ-ꓢ ꓬꓲ ꓡꓳ ꓒꓱ ꓗꓪ ꓙꓰ ꓓꓻ ꓪ ꓐꓯˍ ꓟ ꓖꓶ ꓐꓯ ꓠꓲ ꓔꓳꓹ ꓔꓳꓹ ꓠꓷꓼ ꓓꓴ ꓟ ꓠꓬ ꓬꓲ-ꓩꓴ-ꓢꓳ ꓡꓲ ꓕꓱ ꓢ ꓞꓲ ꓝꓲꓸ ꓗꓪ ꓢꓲꓽ ꓫꓬ ꓟ ꓔꓳꓹ ꓠꓷꓼ ꓓꓴ ꓕꓱ ꓟ ꓔꓳꓹ ꓠꓷꓼ ꓦ ꓪ꓿ ꓖꓳ ꓡꓱ ꓥ ꓟꓲ ꓠꓬꓲ ꓛꓲ ꓪꓯꓼ ꓟꓽ ꓛꓵꓽ ꓢꓲ ꓬꓲ ꓝꓲꓸ ꓟꓽ ꓑꓲ ꓓ ꓐꓳ ꓠꓬꓲ ꓖꓰ ꓟꓽ ꓠꓸ ꓢꓲ ꓠꓬꓲꓸ ꓟꓲ ꓧꓪꓽ ꓖꓳ ꓓꓱ ꓗꓪ ꓔꓲ ꓟꓲ ꓠꓯ ꓗꓪ ꓔꓲ ꓔꓬ ꓢꓲ ꓥ꓿ ꓳꓸ ꓟ ꓠꓬ ꓙ ꓟꓳ ꓘꓶꓽ ꓥꓳ꓿ ꓖꓰ ꓠꓹ ꓟ ꓠꓽ ꓪꓽ ꓦ ꓖꓴ ꓖꓳ ꓡꓱ ꓖꓴ ꓟꓽ ꓑꓲꓸ ꓢꓲ ꓠꓬꓲ ꓗꓪ ꓐꓯˍ ꓟ ꓥ ꓡꓳ꓿ ꓛꓳ ꓒꓯꓹ ꓐꓴ ꓖꓳ ꓠꓬꓲ ꓢꓯꓼ ꓟꓬ ꓝꓸ ꓟꓶ ꓟ ꓠꓬ ꓕꓲ ꓐꓱ ꓐꓱ ꓠꓬ ꓠꓲꓹ ꓟ ꓚꓰꓼ ꓠꓲ ꓥ ꓠꓴ ꓢꓯꓼ ꓟꓬ ꓝꓸ ꓟꓶ ꓡꓱ ꓡꓯ꓾ ꓝꓸ ꓟꓶ ꓡꓱ ꓡꓯ꓾ ꓝꓸ ꓟꓶ ꓡꓱ ꓡꓯ ꓕꓱ ꓡꓱ ꓐꓯ ꓠꓬ ꓝꓸ ꓟꓶ ꓡꓰ ꓐꓯ ꓠꓴ ꓒꓴ ꓟ ꓟꓽ ꓒꓴ ꓡ ꓥꓳ꓾ ꓠꓴ ꓟꓽ ꓟꓳꓽ ꓡ ꓥꓳ꓾ ꓠꓴ ꓜꓽ ꓜꓽ ꓟꓽ ꓛꓲ ꓥꓳ꓾ ꓟꓴꓽ ꓗꓪ ꓛꓲ ꓓꓰꓽ ꓠꓬꓲ ꓟ ꓠꓬ ꓥ꓿ ꓕꓱ ꓡꓱ ꓥ ꓪ ꓫꓵꓽ ꓥ ꓡꓯ꓿ ꓮ ꓟꓶ ꓠꓬ ꓙ ꓟꓳ ꓘꓶꓽ ꓗꓪ ꓣꓴ ꓕꓽ ꓟ ꓑꓶꓸ ꓙꓲ-ꓢꓴ ꓬꓲ ꓙ ꓟꓳ ꓘꓶꓽ ꓗꓪ ꓥꓪ ꓦꓰꓼ ꓔꓬ꓿ ꓕꓲ ꓞꓲꓼ ꓬꓲ ꓔꓯ ꓫꓱꓸ ꓖꓶ ꓓꓴ ꓥꓪ ꓗꓪ ꓐꓯ ꓧꓪꓽ ꓖꓳ ꓓꓱ ꓢꓰꓹ ꓔꓬ ꓔ ꓑꓳꓸ ꓠꓬ ꓙ ꓟꓳ ꓘꓶꓽ ꓠꓯꓸꓼ ꓗꓪ ꓔꓬ ꓥ꓿ ꓖꓳ ꓡꓱ ꓥ ꓟ ꓑꓶꓸ ꓓꓴ ꓣꓳ ꓠꓬ ꓙ ꓟꓳ ꓘꓶꓽ ꓔꓯ ꓕꓶꓻ ꓕꓶꓻ ꓣꓳ ꓔ ꓠꓽ ꓔ ꓐꓯˍ ꓟ ꓔꓯ ꓕꓽ ꓟꓲ ꓡꓰ ꓝꓲ꓿ ꓥ ꓠꓴꓽ ꓠꓽ ꓪꓴ-ꓢ ꓤ ꓠꓱ ꓥꓳ ꓐꓯˍ ꓟ ꓗꓸ ꓚꓵ ꓕꓱ ꓟ ꓠꓽ ꓠꓲ ꓢꓲꓽ ꓫꓬ ꓟ ꓔꓳꓹ ꓠꓷꓼ ꓓꓴ ꓥ ꓢꓲ ꓠꓲ ꓖ-ꓡ-ꓕꓲ-ꓬ ꓕꓳ ꓶ 5 ꓕꓱ 22꓾ 23 ꓝꓲꓸ ꓗꓪ ꓡꓳꓸ ꓠꓬ ꓕꓯ ꓢꓲꓽ ꓫꓬ ꓟ ꓗꓪ ꓐꓰ ꓓꓱꓼ ꓓꓳ ꓡ ꓟ ꓬꓲ ꓢꓶꓽ ꓠꓬ ꓠꓵꓻ ꓠꓲꓹ ꓗꓹ ꓛꓲ ꓠꓲꓹ ꓢꓲ ꓡꓲ ꓟ ꓠꓲꓹ ꓟ ꓫꓵˍ ꓟ ꓙꓲˍ ꓟ ꓙꓽ ꓗꓪ ꓟ ꓠꓴꓽ ꓠꓲꓹ ꓐꓰ ꓚꓲ ꓛꓬ ꓗꓳ ꓓꓵꓽ ꓔꓯ ꓙꓵꓽ ꓐ ꓡ ꓟ ꓥ ꓪ ꓐꓯˍ꓿ ꓙꓵꓽ ꓐ ꓡ ꓐꓯˍ ꓟ ꓥ ꓬꓲꓻ ꓒꓬꓸ ꓡ ꓬꓲꓻ ꓟꓽ ꓒꓬꓸ ꓡ꓾ ꓥ ꓜꓽ ꓠ ꓔ ꓡ ꓜꓽ ꓠ ꓟꓽ ꓔ ꓡ꓾ ꓥ ꓙꓰ ꓠ ꓔ ꓡ ꓙꓰ ꓠ ꓟꓽ ꓔ ꓡ꓾ ꓪꓴ-ꓢ ꓤ ꓠꓱ ꓕꓲ ꓣꓳ ꓛꓳ ꓚꓱꓹ ꓠꓯꓸꓼ ꓗꓪ ꓚꓲ ꓛꓬ ꓗꓳ ꓓꓵꓽ ꓔꓯ ꓙꓵꓽ ꓘꓴˍ ꓟ ꓠꓬ ꓥ ꓖꓶ ꓟꓴꓽ ꓗꓪ ꓖꓰ ꓢꓴ ꓪꓴ-ꓢ ꓤ ꓠꓱ ꓕꓲ ꓣꓳ ꓥꓳ ꓐꓯˍ ꓟ ꓡꓽ ꓕꓽ ꓗꓸ ꓚꓵ ꓟ ꓠꓲ ꓕꓱ ꓟ ꓥ ꓪ ꓛꓳ ꓒꓯꓹ ꓐꓴ꓿ ꓖꓳ ꓡꓱ ꓥ ꓟ ꓑꓶꓸ ꓓꓴ ꓒꓲ-ꓡꓲ-ꓒꓲ 2 ꓕꓱ 5 ꓝꓲ ꓗꓪ ꓙꓲ-ꓢꓴ ꓬꓰ-ꓢꓴ ꓠꓯꓸꓼ ꓗꓪ ꓓꓯꓹ ꓟ ꓠꓲꓹ ꓟ ꓕꓱ ꓟ ꓠꓴ ꓪꓽ ꓠꓯꓸꓼ ꓗꓪ ꓟꓲ ꓓꓯꓹ ꓝꓲ꓾ ꓬꓰ-ꓢꓴ ꓒꓲꓽ ꓞꓲ ꓣꓳ ꓠꓯꓸꓼ ꓗꓪ ꓙꓳ ꓝꓲ꓾ ꓬꓰ-ꓢꓴ ꓬꓲ ꓫꓱꓹ ꓣꓳ ꓠꓯꓸꓼ ꓗꓪ ꓙꓳ ꓝꓲ꓾ ꓬꓰ-ꓢꓴ ꓬꓲ ꓫꓱꓹ ꓠꓬ ꓪꓴ-ꓢ ꓕꓳ ꓶ ꓕꓱ ꓟ ꓥꓳ꓾ ꓢꓲꓽ ꓫꓬ ꓕꓳ ꓶ ꓕꓱ ꓟ ꓥꓳ꓾ ꓢꓲꓽ ꓫꓬ ꓕꓳ ꓶ ꓗꓪ ꓙꓳˍ ꓟ ꓡꓰ ꓐꓰ ꓣꓳ ꓠꓲꓹ ꓟ ꓡꓶꓸ ꓔꓬ꓾ ꓠꓲꓹ ꓟ ꓩꓴ ꓢꓴ ꓠꓬ ꓠꓲꓹ ꓟ ꓠꓴꓽ ꓡ꓾ ꓠꓲꓹ ꓟ ꓓꓴꓸ ꓓꓴꓸ ꓔ ꓢꓴ ꓠꓬ ꓕꓲ ꓫꓵꓽ ꓫꓵꓽ ꓡ꓾ ꓖꓼ ꓖꓶ ꓠꓲꓹ ꓟꓽ ꓙꓳ ꓢꓴ ꓠꓬ ꓖꓼ ꓖꓶ ꓠꓲꓹ ꓙꓳ ꓡ꓾ ꓗꓶꓸ ꓢꓴ ꓠꓬ ꓔꓱꓹ ꓡ꓿ ꓕꓱ ꓡꓱ ꓒꓲꓽ ꓞꓲ ꓟ ꓑꓬꓽ ꓡ ꓥ ꓡꓯ꓾ ꓒꓲꓽ ꓞꓲ ꓟ ꓒꓳꓹ ꓡ꓿ ꓕꓱ ꓡꓱ ꓔ ꓟ ꓠꓽ ꓠꓲ ꓥ ꓖꓶ ꓪꓴ-ꓢ ꓤ ꓠꓱ ꓕꓲ ꓣꓳ ꓥꓳ ꓐꓯˍ ꓟ ꓡꓽ ꓕꓽ ꓗꓸ ꓚꓵ ꓕꓱ ꓟ ꓥꓳ꓿ ꓕꓱ ꓡꓱ ꓮ ꓠꓬ ꓦ ꓡꓱˍ ꓥ ꓟꓲ ꓮꓽ ꓠꓲꓹ ꓕꓱ ꓡꓱ ꓮꓽ ꓞꓲ ꓠꓲꓹ ꓕꓱ ꓡꓱ ꓑꓬꓽ ꓡ ꓓꓴ ꓟꓽ ꓙꓳ꓾ ꓒꓳꓹ ꓡ ꓓꓴ ꓟꓽ ꓙꓳ꓾ ꓡꓶꓸ ꓡ ꓓꓴ ꓟꓽ ꓙꓳ ꓥꓳ ꓐꓯ ꓠꓬ ꓢꓲ ꓒꓽ ꓪꓴꓽ ꓘꓴ ꓢꓴ ꓬꓲ ꓟꓬꓱꓽ ꓕꓲ ꓟꓯꓻ ꓢꓴ ꓒꓬꓱꓼ ꓡ ꓥ ꓐꓯ ꓓꓴ ꓟ ꓪꓴꓸ ꓟ ꓠꓽ ꓙ ꓟꓳ ꓘꓶꓽ ꓗꓪ ꓔꓬ ꓥ ꓐꓯ ꓓꓴ ꓟ ꓠꓬꓲꓽ ꓘꓶꓽ ꓕꓱ ꓟ ꓥ꓿ ꓢ ꓘꓶꓽ ꓕꓲ ꓘꓶꓽ ꓗꓪ ꓠꓬ ꓢꓯꓼ ꓟꓬ ꓟꓶ ꓟꓽ ꓟꓶ ꓟ ꓠꓯ ꓚꓲ ꓛꓬ ꓠꓲ ꓬꓰˍ ꓥ ꓐꓯ ꓠꓹ ꓟ ꓥ ꓡꓳ꓿ ꓮ ꓡꓲꓳ ꓐꓯ ꓠꓬ ꓖ-ꓡ-ꓕꓲ-ꓬ ꯊꓳ 6 ꓕꓱ 7 ꓝꓲ ꓗꓪ ꓡ ꓞꓳ ꓮꓸ ꓫꓵ ꓫꓵꓸ ꓠꓬ ꓖꓳ ꓕꓲ ꓫꓵꓽ ꓶꓼ ꓟꓶˍ ꓡꓳ꓿ ꓟꓳꓸ ꓖꓶ ꓓꓴ 22 ꓕꓱ 12 ꓝꓲ ꓗꓪ ꓬꓲ ꓪꓽ ꓕꓲ ꓣꓳ ꓡꓰ ꓕꓲ ꓣꓳ ꓬꓰ ꓗꓷ ꓟ ꓔꓯ ꓛꓳ ꓢꓲ ꓝꓴꓲ ꓖꓶ ꓠꓹ ꓟ ꓥꓪ ꓮꓸ ꓟꓲꓸ ꓟꓲꓸ ꓡ ꓥꓳ ꓐꓰ ꓐꓯ꓿ ꓠꓬꓲꓸ ꓟꓲ ꓢꓯꓼ ꓟꓬ ꓟꓶ ꓠꓹ ꓟ ꓠꓬ ꓪꓴ-ꓢ ꓠꓯꓸ ꓓꓵꓽ ꓬꓰ ꓙꓳ꓾ ꓬꓰ-ꓢꓴ ꓠꓯꓸ ꓓꓵꓽ ꓬꓰ ꓙꓳ꓿ ꓮꓳ ꓡꓲ ꓐꓯ ꓢꓴ ꓕꓲ ꓐꓱ ꓙꓳ꓿ 2 ꓒꓲ-ꓕꓱ ꓕꓳ ꓶ 3 ꓕꓱ 9 ꓝꓲꓸ ꓗꓪ ꓡꓳꓸ ꓠꓬ ꓕꓯ ꓢꓲ ꓒꓽ ꓡ ꓙ ꓟꓴˍ ꓟ ꓡꓶꓻ ꓡꓰꓳ ꓐꓰ ꓓꓵꓽ ꓙꓽ ꓢꓴ ꓙꓳˍ ꓟ ꓡꓰ ꓐꓰ ꓡꓶꓻ ꓡꓰˍ ꓟ ꓟꓽ ꓥ꓿ ꓟꓲ ꓠꓯ ꓞꓳ ꓤ ꓕꓲ ꓣꓳ ꓟꓽ ꓙꓳ ꓔꓯ ꓓꓵꓽ ꓙꓽ ꓒꓳꓹ ꓬꓲꓼ ꓡ ꓠꓹ ꓟ ꓢꓲ ꓒꓽ ꓠꓲꓹ ꓟ ꓫꓵ ꓖꓶ ꓔꓬ꓿ ꓪꓴ-ꓢ ꓠꓲꓹ ꓡꓶꓽ ꓠꓬ ꓠꓲꓹ ꓠꓵ ꓓꓰ ꓡꓰ ꓢꓲ ꓠꓲ ꓬꓲ ꓳ' ꓟꓶꓽ ꓗꓪ ꓟ ꓤ ꓔꓲ ꓬꓰ-ꓢꓴ ꓠꓬ ꓣꓳ ꓐꓱ ꓶ ꓡꓯꓼ ꓐꓳ ꓔꓶꓸ ꓓꓴ ꓗꓪ ꓫꓵꓻ ꓙ ꓢꓲ ꓠꓴ ꓔꓯ ꓥꓪ ꓔꓯ ꓒꓬꓽ ꓔꓯ ꓢꓯꓼ ꓟꓬ ꓝꓸ ꓖꓶ ꓠꓹ ꓟ ꓪꓴ-ꓢ ꓬꓲ ꓠꓲꓹ ꓟ ꓠꓯꓸꓼ ꓗꓪ ꓒ ꓐꓲ ꓙꓳˍ꓿ ꓖꓳ ꓡꓱ ꓥ ꓟꓲ ꓞꓳ ꓤ ꓟ ꓪꓴꓸ ꓡꓰ ꓟꓽ ꓗ ꓡꓳ꓿ ꓪꓴ-ꓢ ꓠꓽ ꓮꓽ ꓙꓵ ꓢꓴ ꓔꓯ ꓞꓳ ꓒꓬꓱꓽ ꓟꓽ ꓢꓲ ꓮꓽ ꓙꓵ ꓢꓴ ꓔꓯ ꓢꓯꓼ ꓟꓬ ꓝꓸ ꓖꓶˍ ꓥꓳ꓿ ꓖꓳ ꓡꓱ ꓥ ꓟꓲ ꓶꓼ ꓓꓳ ꓫꓵꓸ ꓓꓯ ꓙꓵꓻ ꓢꓲ ꓘꓳ ꓣꓴ ꓢꓴ ꓠꓬ ꓢꓯꓼ ꓟꓬ ꓝꓸ ꓟꓶ꓾ ꓟꓽ ꓙꓵꓻ ꓢꓴ ꓠꓬ ꓟꓽ ꓟꓶ꓿ ꓢꓯꓼ ꓟꓬ ꓟꓶ ꓠꓹ ꓟ ꓙꓵꓽ ꓪ ꓠꓬ ꓚꓲ ꓛꓬ ꓔꓯ ꓙꓳˍ ꓡꓳ ꓐꓯ ꓖꓶˍ ꓐꓯ ꓥ ꓔꓯ ꓮꓽ ꓘꓶꓸ ꓐꓯ ꓡ ꓪ ꓢꓴ ꓠꓲ ꓮꓸ ꓫꓵ ꓠꓴ ꓙꓵꓽ ꓪ ꓟ ꓠꓴ ꓙꓳˍ ꓡ꓾ ꓪꓴ-ꓢ ꓢꓲ ꓟꓽ ꓙꓳˍ꓾ ꓬꓰ-ꓢꓴ ꓢꓲ ꓟꓽ ꓙꓳˍ ꓐꓯꓳ꓿ ꓬꓰ-ꓢꓴ ꓙꓳˍ ꓟ ꓬꓰ-ꓢꓴ ꓕꓲ ꓩꓴ꓾ ꓪꓴ-ꓢ ꓙꓳˍ ꓟ ꓪꓴ-ꓢ ꓕꓲ ꓩꓴ꓿ ꓠꓬꓲꓸ ꓟꓲ ꓣꓳ ꓢꓯꓼ ꓟꓬ ꓝꓸ ꓟꓶ ꓠꓹ ꓟ ꓠꓬ ꓠꓴ ꓶꓻ ꓥ ꓡꓳ꓿ ꓪꓴ-ꓢ ꓠꓲꓹ ꓡꓶꓽ ꓛꓳ ꓡ ꓟꓽ ꓛꓳ ꓡ ꓕꓱ ꓟ ꓠꓬ ꓚꓲ ꓛꓬ ꓶꓻ ꓟꓴꓽ ꓗꓪ ꓙꓰˍ ꓡ ꓛꓬꓼ ꓟꓵˍ ꓙꓰˍ ꓡ ꓙ ꓖꓴ ꓠꓬꓲꓽ ꓚꓱꓹ ꓟ-ꓕꓲ 7 ꓕꓱ 13 ꓝꓲꓸ ꓗꓪ ꓪꓴꓽˍ ꓟ ꓙ ꓖꓴ ꓫꓱꓹ ꓡ ꓣꓳˍ ꓟ ꓙ ꓖꓴ ꓫꓱꓹ ꓠꓴ ꓔꓯ ꓢꓲ ꓤ ꓗꓹ꓿ ꓪꓴ-ꓢ ꓠꓬ ꓣꓱꓽ ꓛꓰ ꓦꓬꓼ ꓠꓬꓲ ꓗꓪ ꓠꓬ ꓕꓱ ꓡꓱ ꓐꓰ ꓛꓵꓽ ꓩꓴ ꓔ ꓟ ꓥ ꓡꓳ꓿ ꓕꓱ ꓡꓱ ꓩꓴ ꓔ ꓟ ꓑꓶꓸ ꓓꓴ ꓠꓴ ꓮ ꓡꓲ ꓕꓲ ꓛꓱꓽ ꓖꓬ ꓐꓯ ꓠꓴ ꓔꓯ ꓓꓻ ꓥꓳ꓿ ꓠꓴ ꓖꓰ ꓗꓹ ꓟꓳꓸ ꓖꓶ ꓓꓴ 22 ꓕꓱ 11 ꓝꓲꓸ ꓗꓪ ꓮꓸ ꓫꓵ ꓬꓰ-ꓢꓴˍ ꓟꓲ ꓬꓰ ꓔꓬ ꓧꓹ ꓟ ꓬꓰˍ ꓟꓲ ꓧꓹ ꓓꓰ ꓡꓰ ꓝꓲ꓾ ꓥꓶˍ ꓟ ꓬꓰˍ ꓟꓲ ꓥꓶ ꓓꓰ ꓡꓰ ꓝꓲ꓾ ꓮꓽ ꓟ ꓡꓰ ꓬꓰ ꓠꓬ ꓡꓰ ꓝꓱꓹ ꓖꓶ ꓢꓴ ꓟ ꓪꓴ-ꓢ꓿ ꓠꓬꓲꓸ ꓟꓲ ꓣꓳ ꓠꓬ ꓢꓯꓼ ꓟꓬ ꓟꓶ ꓠꓹ ꓟ ꓙ ꓖꓴ ꓗꓪ ꓪꓴ-ꓢ ꓠꓲꓹ ꓒꓴˍ ꓟ ꓠꓯꓸꓼ ꓗꓪ ꓫꓱꓽˍ ꓟꓲ ꓠꓴ ꓔꓯ ꓓꓻ꓾ ꓟꓽ ꓫꓱꓽˍ ꓟꓲ ꓠꓴ ꓔꓯ ꓓꓻ꓾ ꓡ ꓞꓳ ꓕꓲ ꓟ ꓔꓯ ꓮ ꓡꓲ ꓬꓰˍ ꓟꓲ ꓠꓴ ꓔꓯ ꓓꓻ꓾ ꓠꓴ ꓬꓰˍ ꓟ ꓗꓪ ꓐꓰ ꓪꓴ-ꓢ ꓠꓬ ꓠꓴ ꓔꓯ ꓝꓱꓹ ꓖꓶ ꓢꓴ ꓥ꓿ ꓖꓳ ꓡꓱ ꓠꓬꓲ ꓢꓯꓼ ꓟꓬ ꓙ ꓖꓴ ꓗꓪ ꓫꓱꓽ ꓟꓽ ꓫꓱꓽ꓿ ꓠꓬꓲꓸ ꓟꓲ ꓪꓽ ꓘꓴ ꓜꓲꓼ ꓓꓴ ꓙꓵꓹ ꓓꓰ ꓟ ꓗꓪ ꓠꓴ ꓔꓯ ꓮ ꓡꓲ ꓟ ꓟꓽ ꓓ ꓟꓽ ꓢ ꓕꓱ ꓗꓪ ꓐꓳ ꓠꓲꓹ ꓪꓽ ꓘꓴ ꓦꓬꓼ ꓡꓯꓼ ꓐꓰ ꓮꓽ ꓟꓯꓸ ꓟꓽ ꓐꓯˍ ꓡꓯ꓿ ꓠꓴ ꓠꓲꓹ ꓟ ꓗꓪ ꓠꓴ ꓢꓲꓽ ꓫꓬ ꓟ ꓠꓲ ꓠꓴ ꓔꓯ ꓗꓸ ꓧꓪꓸ ꓛꓲ ꓡ ꓝꓲ꓿ ꓥ ꓠꓴꓽ ꓖꓶ ꓔꓽ ꓧꓳꓽ ꓪꓴ-ꓢ ꓔꓯ ꓫꓱꓸ ꓖꓶ ꓜꓲꓼ ꓓꓴ ꓗꓪ ꓙꓰˍ ꓥꓳ ꓐꓯ ꓢꓲ ꓠꓲ ꓣꓳ ꓠꓲꓹ ꓟ ꓗꓪ ꓣꓳ ꓢꓲꓽ ꓫꓬ ꓟ ꓦ ꓠꓬ ꓟꓲ ꓣꓳ ꓔꓯ ꓬꓰ ꓙ ꓥꓳ ꓡꓯ ꓥ꓿ ꓖꓳ ꓡꓱ ꓐꓰ ꓡꓻ ꓓꓴ ꓟ ꓥꓳ꓿ ꓕꓱ ꓗꓪ ꓟꓽ ꓬꓰ ꓙ ꓢꓲ ꓠꓽ ꓖꓪ ꓙꓲ ꓔꓬ ꓬꓰ ꓗꓽ ꓡꓳꓹ ꓚ ꓮꓸ ꓫꓵ ꓡꓰ ꓞꓳ ꓖꓴ ꓞꓳ ꓤ ꓞꓳ ꓒꓵꓹ ꓞꓳ ꓟꓯꓼ ꓐꓯ ꓡꓰ ꓐꓯ ꓖꓴ ꓟꓽ ꓓ꓿ ꓶꓼ ꓓꓳ ꓫꓱꓹ ꓓꓳ ꓢꓯꓼ ꓟꓬ ꓝꓸ ꓟ ꓟꓸ ꓟꓲ ꓬꓰ-ꓢꓴ ꓙꓲ-ꓢꓴ ꓔꓯ ꓘꓳ ꓣꓴˍ ꓟ ꓠꓴ ꓠꓲꓹ ꓡꓶ꓾ ꓟꓽ ꓘꓳ ꓣꓴˍ ꓟꓲ ꓠꓴ ꓠꓲꓹ ꓡꓶ꓿ ꓥ ꓗꓳ ꓓꓵꓽ ꓔꓲꓹ ꓠꓹ ꓟ ꓥꓪ ꓠꓲꓹ ꓡꓶ꓾ ꓟꓽ ꓔꓲꓹ ꓐꓯˍ ꓟꓲ ꓥꓪ ꓔꓯ ꓓꓻ꓿ ꓟꓸ ꓒꓽꓳ ꓕꓽ ꓔꓲꓹ ꓡꓯ ꓐꓯˍ ꓟꓲ ꓥ ꓔꓯ ꓓꓻ꓿ ꓟꓸ ꓒꓽꓳ ꓥꓪ ꓠꓴꓽ ꓕꓲ ꓦꓲ ꓔꓯ ꓗꓳ ꓓꓵꓽ ꓔꓲꓹ ꓡꓯ ꓐꓯ ꓙꓵꓽ ꓪ ꓟ ꓠꓬ ꓠꓴ ꓔꓯ ꓓꓻ꓿ ꓘꓳ ꓣꓴ ꓙꓵꓽ ꓪ ꓟ ꓠꓴ ꓔꓯ ꓓꓻ꓿ ꓖꓳ ꓡꓱ ꓠꓬꓲ ꓢꓯꓼ ꓟꓬ ꓟꓶ ꓟꓽ ꓟꓶ ꓟ ꓠꓬ ꓪꓴ-ꓢ ꓠꓽ ꓟꓽ ꓬꓰ ꓞꓳ ꓤ ꓡꓰ ꓬꓰ ꓥ꓾ ꓚꓲ ꓛꓬ ꓡꓰ ꓬꓰˍ ꓟ ꓑꓶꓸ ꓓꓴ ꓠꓴ ꓬꓰ ꓔ ꓟ ꓔꓯ ꓠꓴ ꓔꓯ ꓢꓯꓼ ꓟꓬ ꓟꓲ ꓖꓶ ꓡ꓾ ꓐꓯ ꓟꓴˍ ꓟꓲ ꓖꓶ ꓡ꓾ ꓕꓱ ꓡꓱ ꓔ ꓪ ꓫꓵꓽ ꓥ ꓪ ꓐꓰ ꓕꓱ ꓡꓱ ꓢꓯꓼ ꓖꓶ ꓠꓲꓹ ꓫꓵˍ꓿ ꓞꓳ ꓤ ꓕꓲ ꓣꓳ ꓠꓯꓸꓼ ꓗꓪ ꓡꓳꓸ ꓠꓬ ꓕꓯ ꓬꓲ-ꓫꓲ-ꓚꓰ ꓕꓳ ꓶ 18 ꓕꓱ 24 ꓝꓲꓸ ꓗꓪ ꓡꓳꓸ ꓠꓬ ꓕꓯ ꓞꓳ ꓤ ꓕꓲ ꓣꓳ ꓠꓬ ꓬꓲ ꓪꓴꓸ ꓘꓶꓻ ꓪꓴ-ꓢ ꓠꓲꓹ ꓡꓶꓽ ꓛꓳ ꓠꓬꓲ ꓙꓲˍ ꓟ ꓓꓰꓽ ꓬꓰˍ ꓙꓳ꓿ ꓖꓳ ꓡꓱ ꓥ ꓟꓲ ꓬꓲ ꓟꓶꓽ ꓡꓱ ꓬꓰˍ ꓕꓯ ꓥꓶˍ ꓟ ꓬꓰˍ ꓙꓳ꓿ ꓪꓴꓸ ꓕꓽ ꓪꓴ-ꓢ ꓬꓲ ꓢꓪꓸ ꓩꓴ ꓡ ꓕꓽ ꓮꓸ ꓫꓵ ꓢꓪꓸ ꓓ ꓐꓯˍ ꓧꓶꓸ ꓕꓯ ꓙꓲˍ ꓟ ꓔꓯ ꓠꓬ ꓓꓰꓽ ꓡꓲ ꓬꓰ ꓩꓴ ꓙꓳ ꓟꓽ ꓙꓳ ꓙꓳ꓿ ꓖꓪ ꓬꓲ ꓟꓶꓽ ꓟ ꓔꓯ ꓢꓪꓸ ꓩꓴ ꓡ ꓥ ꓐꓯꓳ꓿ ꓖꓳ ꓡꓱ ꓥ ꓟ ꓑꓶꓸ ꓓꓴ ꓟ-ꓕꓲ 7 ꓕꓱ 22 ꓝꓲꓸ ꓗꓪ ꓢꓲ ꓒꓽ ꓠꓴ ꓟꓲ ꓗꓪ ꓐꓰ ꓠꓲꓽ ꓖꓼ ꓠꓬꓲ ꓟꓸ ꓟꓲ ꓚ ꓠꓬꓲ ꓪꓽ ꓠꓬꓲˍ ꓟ ꓟꓲ ꓮꓽ ꓟꓬꓹ ꓬꓰ ꓠꓬꓲ ꓥ ꓟ ꓢꓷ ꓕꓱ ꓡꓱ ꓐꓯ ꓡꓳ ꓙꓳ꓿ ꓖꓳ ꓡꓱ ꓥ ꓟ ꓑꓶꓸ ꓓꓴ ꓬꓲ ꓪꓴꓸ ꓠꓬꓲ ꓧꓹ ꓡꓰ ꓧꓹ ꓠꓴ ꓢꓯꓼ ꓟꓬ ꓟ ꓞꓷꓹ ꓬꓰ ꓕꓲ ꓑꓽ ꓟ ꓬꓲ ꓟꓶꓽ ꓗꓪ ꓬꓲ ꓟꓶꓽ ꓗꓹ ꓘꓶꓽ ꓝꓲꓸ ꓡ ꓟ ꓗꓪ ꓠꓴ ꓪꓴꓸ ꓟ ꓬꓲ ꓘꓹ ꓬꓲ ꓧꓶ ꓟ ꓔꓯ ꓠꓴ ꓔꓯ ꓚꓵꓸ ꓔ ꓥ꓿ ꓬꓲ ꓪꓴꓸ ꓟꓽ ꓙꓲˍ ꓥ ꓟꓲ ꓬꓲ ꓟꓶꓽ ꓗꓪ ꓙꓲ ꓡ ꓟ ꓬꓰ ꓡ ꓕꓯ ꓙꓲˍ ꓟ ꓔꓯ ꓚꓵꓸ ꓔ ꓥ ꓐꓰ ꓬꓲ-ꓫꓲ-ꓚꓰ 18 ꓕꓱ 24 ꓝꓲꓸ ꓗꓪ ꓐꓯ ꓔ ꓟ ꓡꓰ ꓐꓰ ꓥ ꓡꓳ꓿ ꓥ ꓪ꓿ ꓪꓴꓸ ꓟ ꓠꓽ ꓠꓲ ꓢꓯꓼ ꓟꓬ ꓔꓯ ꓟꓳꓸ ꓗꓴꓸ ꓙꓲꓽ ꓙꓳˍ ꓟ ꓥ ꓢꓲ ꓢꓯꓼ ꓟꓬ ꓚꓵ ꓚꓵ ꓟꓶ ꓡꓰˍ ꓕꓯ ꓮ ꓟꓶ ꓠꓬ ꓕꓲ ꓞꓲꓼ ꓕꓲ ꓑ ꓟ ꓢꓯꓼ ꓟꓬ ꓚꓵ ꓚꓵ ꓑꓯꓹ ꓟꓶ ꓡꓰˍ ꓕꓯ ꓮ ꓡꓲ ꓔ ꓥ ꓐꓯˍ ꓕꓯ ꓠꓬ 1 ꓬꓳ-ꓦ 3 ꓕꓱ 2 ꓝꓲꓸ ꓗꓪ ꓣꓳꓽ ꓠꓬ ꓬꓲ ꓒꓬꓱꓽ ꓶꓻ ꓡꓰˍ ꓥꓳ꓿ ꓢꓲ ꓒꓽ ꓬꓰ-ꓢꓴ ꓬꓲ ꓒꓬꓱꓽ ꓶꓻ ꓡꓰˍ ꓥꓳ꓿ ꓟꓴꓽ ꓗꓪ ꓕꓯꓽ ꓢꓲ ꓗꓪ ꓮꓸ ꓫꓵ ꓥ ꓟꓲ ꓠꓲꓹ ꓘꓪ ꓟꓽ ꓫꓵ ꓓꓴ ꓟꓽ ꓙꓳ꓾ ꓢꓲꓽ ꓘꓪ ꓟꓽ ꓓꓰꓽ ꓓꓴ ꓟꓽ ꓙꓳˍ ꓟ ꓠꓬ ꓠꓬꓲ ꓗꓪ ꓬꓲ ꓑꓮꓲ ꓟ ꓟꓲ ꓟꓽ ꓙꓳ ꓪ꓿ ꓮꓽ ꓙꓵ ꓡꓱꓸꓼ ꓠꓬ ꓬꓰ-ꓢꓴ ꓒꓬꓱꓼ ꓡꓰ ꓐꓰ ꓟꓴˍ ꓥ ꓟꓲ ꓖꓳ ꓡꓱ꓾ ꓐꓲꓽˍ ꓥ ꓟꓲ ꓖꓳ ꓡꓱ꓾ ꓮꓸ ꓫꓵ ꓥ ꓟꓲ ꓡꓯꓼ ꓠꓬꓲ ꓛꓲ ꓠꓬꓲ ꓮꓽ ꓙꓵ ꓥ ꓟꓲ ꓒꓬꓸ ꓕꓲ ꓫꓵꓸ ꓕꓲ ꓜꓲꓼ ꓬꓰ-ꓢꓴ ꓠꓬ ꓣꓳ ꓟꓯꓸ ꓡꓰ ꓒ꓾ ꓣꓳ ꓠꓬ ꓬꓲ ꓗꓴ ꓓꓵꓽ ꓗꓪ ꓟ ꓬꓲ ꓟꓯꓸ ꓡꓰ ꓟ ꓮꓸ ꓫꓵ ꓖꓶ ꓠꓲꓹ ꓘꓪ ꓟꓽ ꓫꓵ ꓓꓴ ꓟꓽ ꓙꓳ꓿ ꓐꓲ ꓜꓲꓼ ꓡꓰ ꓖꓳ ꓟꓲ ꓠꓯ ꓗꓪ ꓠꓽ ꓟꓴ ꓢꓴ ꓟꓽ ꓕꓲ ꓟꓴ꓾ ꓓꓴ ꓢꓴ ꓟꓽ ꓕꓲ ꓓꓴ꓾ ꓬꓲ ꓗꓪ ꓬꓲ ꓞꓶꓽ ꓞꓶꓽ ꓢꓴ ꓟꓽ ꓟꓽ ꓞꓶꓽ ꓢꓴ ꓟꓽ ꓬꓲ ꓚꓱꓹ ꓘꓹ ꓡ꓾ ꓬꓲ ꓚꓱꓹ ꓘꓹ ꓡ ꓟ ꓠꓽ ꓠꓲꓹ ꓘꓪ ꓟꓽ ꓫꓵ ꓞꓶꓻ ꓡ ꓟꓶ ꓙꓽ ꓡꓰ ꓓꓴꓽ ꓙ꓾ ꓞꓶꓽ ꓢꓴ ꓟ ꓠꓽ ꓣꓳ ꓡ ꓟꓶ ꓙꓽ ꓡꓰ ꓕꓱ ꓡꓱ ꓓꓴꓽ ꓙ꓾ ꓠꓲꓹ ꓘꓪ ꓫꓵ ꓓꓴ ꓟꓽ ꓙꓳ꓿ ꓟꓽ ꓐꓲ ꓐꓲ ꓢꓴ ꓐꓯ ꓖꓴ ꓟꓽ ꓓ꓾ ꓐꓬ ꓢꓴ ꓟ ꓠꓽ ꓕꓲ ꓫꓵꓽ ꓐꓬ ꓖꓶ ꓕꓲ ꓫꓵꓽ ꓟꓽ ꓐꓲ꓾ ꓮ ꓡꓲ ꓠꓽ ꓮ ꓡꓲ ꓠꓲꓹ ꓘꓪ ꓟꓽ ꓫꓸ ꓟꓲ ꓠꓯ ꓕꓱ ꓟ ꓠꓯꓸꓼ ꓗꓪ ꓪꓴꓸ ꓡꓰ ꓔ꓿ ꓖꓳ ꓡꓱ ꓥ ꓟꓲ ꓟꓴꓽ ꓗꓪ ꓦꓲ ꓔ ꓬꓰ-ꓢꓴ ꓒꓬꓱꓽ ꓶꓻ ꓡꓰꓳ ꓙꓳ꓿ 1 ꓘꓳ-ꓡꓲ-ꓕꓴ 13 ꓕꓱ 12 ꓝꓲꓸ ꓗꓪ ꓢꓲ ꓒꓽ ꓥꓪ ꓔꓯ ꓢꓷꓸˍ ꓟ ꓡꓰ ꓐꓰ ꓥꓪˍ ꓟꓲ ꓢꓷꓸ ꓖꓴ ꓡꓰˍ ꓥꓳ ꓙꓳ꓿ ꓬꓰ-ꓢꓴ ꓢꓷꓸˍ ꓡꓰ ꓐꓰ ꓣꓳ ꓢꓷꓸˍ꓿ ꓣꓳ ꓕꓲ ꓧꓪꓹ ꓕꓲ ꓧꓪꓹ ꓓꓵꓽ ꓙꓽˍ ꓕꓽ ꓟꓴꓽ ꓗꓪ ꓖꓶ ꓟꓽ ꓛꓲ ꓠꓬꓲ ꓫꓬ ꓠꓲ ꓮ ꓠꓯ ꓟꓴꓽ ꓗꓪ ꓫꓬ ꓐꓯ ꓬꓲꓼ ꓟꓬ ꓘꓳꓹ ꓕꓲ ꓙꓶꓻ ꓟ ꓔꓯ ꓡꓰ ꓟꓽ ꓢꓷꓸ ꓟ ꓦ ꓦ ꓐꓯ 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 ꓟꓶ ꓐꓯ ꓔꓯ ꓔꓯ ꓟꓶ ꓔꓯ ꓐꓯ ꓠꓲ ꓓꓵꓽ ꓙꓽ ꓡꓰ ꓟꓽ ꓢꓷꓸ꓿ ꓕꓲ ꓗꓪ ꓪꓴ-ꓢ ꓕꓳ ꓶ ꓗꓪ ꓐꓯ ꓕꓽ ꓠꓽ 1 ꓘꓳ-ꓡꓲ-ꓕꓴ 13 ꓕꓱ 12 ꓝꓲꓸ ꓗꓪ ꓢꓲ ꓒꓽ ꓥꓪ ꓔꓯ ꓢꓷꓸ ꓖꓴ ꓡꓰˍ ꓟ ꓡꓰ ꓐꓰ ꓥꓪˍ ꓟꓲ ꓢꓷꓸ ꓖꓴ ꓡꓰˍ ꓥꓳ꓿ ꓕꓱ ꓟ ꓠꓽ ꓠꓴ ꓫꓵꓽ ꓠꓴ ꓧꓪ ꓟ ꓥꓳ꓾ ꓕꓱ ꓟ ꓠꓽ ꓠꓻ ꓑ ꓠꓹ ꓬꓯꓼ ꓟ ꓥꓳ꓿ ꓮꓽ ꓟ ꓡꓰ ꓐꓯ ꓟꓽ ꓛꓵ ꓒꓬꓼ ꓕꓲ ꓕꓳ ꓪꓴꓸ ꓡꓰ ꓮꓳ-ꓔꓳ-ꓟꓯ-ꓔꓲ ꓢꓷꓸ ꓬꓯꓼ ꓥ ꓐꓯˍ ꓟ ꓥ ꓡꓳ꓿ ꓖꓳ ꓠꓬꓲ ꓟꓴꓽ ꓗꓪ ꓛꓲ ꓢꓴ ꓐꓴ ꓠꓬ 1 ꓘꓳ-ꓡꓲ-ꓕꓴ ꓕꓳ ꓶ 6 ꓕꓱ 13 ꓝꓲꓸ ꓗꓪ ꓡꓳꓸ ꓠꓬ ꓠꓯ ꓦꓰꓼ ꓟ ꓠꓬ ꓜꓽ ꓓꓴ ꓐꓱ ꓶ꓾ ꓜꓽ ꓓꓴ ꓠꓬ ꓦꓰꓼ ꓟ ꓐꓱ ꓶ ꓥ ꓙꓳ꓿ ꓪꓴꓸ ꓡꓰ ꓥ ꓟꓲ ꓖꓳ ꓠꓬꓲꓽ ꓫꓵꓽ ꓟ ꓔꓯ ꓪꓴ-ꓢ ꓡꓰ ꓡꓳꓹ ꓬꓲ ꓝꓲˍ ꓥ ꓐꓯˍ꓿ ꓟꓴꓽ ꓗꓪ ꓕꓯꓽ ꓢꓲ ꓗꓪ ꓠꓬ ꓬꓲ ꓑꓱꓸ ꓝꓲ ꓓꓴ ꓟꓽ ꓙꓳˍ ꓟ ꓬꓲ ꓟꓸ ꓟꓲꓽ ꓥꓳ꓿ ꓠꓱ ꓫꓱ ꓦꓲ ꓟꓽ ꓙꓳ꓾ ꓮꓸ ꓫꓵ ꓟꓽ ꓙꓳ꓾ ꓮꓽ ꓙꓵ ꓡꓱꓸ ꓫꓵꓻˍ ꓟ ꓓꓰꓽ ꓬꓲ ꓑꓱꓸ ꓝꓲ ꓝꓲ ꓟꓽ ꓠꓽ ꓥꓳ ꓝꓲ ꓓꓴ ꓟꓽ ꓙꓳ꓿ ꓕꓱ ꓗꓪ 1 ꓘꓳ-ꓡꓲ-ꓕꓴ 6 ꓕꓱ 13 ꓝꓲꓸ ꓗꓪ ꓦꓰꓼ ꓟ ꓟ ꓜꓽ ꓓꓴ ꓐꓱ ꓶ꓾ ꓜꓽ ꓓꓴ ꓟ ꓠꓬ ꓦꓰꓼ ꓟ ꓐꓱ ꓶ꓾ ꓕꓱ ꓟ ꓔꓯ ꓟꓽ ꓠꓵ ꓙꓳ꓿ ꓕꓱ ꓟ ꓔꓯ ꓡꓳꓹ ꓬꓲ ꓝꓲˍ ꓥ꓿ ꓮꓸ ꓫꓵ ꓜꓽ ꓗꓷ ꓥ ꓟꓲ ꓢꓯꓼ ꓟꓬ ꓬꓲꓻ ꓙꓬ ꓓꓳˍ ꓟꓲ ꓢꓯꓼ ꓟꓬ ꓢꓲ ꓢꓲ ꓓꓳˍ ꓟꓲ ꓕꓱ ꓗꓪ ꓮꓽ ꓙꓵ ꓡꓱꓸ ꓬꓲ ꓑ ꓬꓲ ꓙꓲ ꓖꓴ ꓙꓳˍ ꓟ ꓕꓲ ꓒꓬꓱꓼ ꓡꓳ꓿ ꓟꓽ ꓙꓲ ꓐꓯ ꓢꓲ ꓧꓳꓸ ꓩꓴ ꓓꓴ ꓕꓲ ꓫꓵꓹ ꓟꓽ ꓙꓳ ꓐꓯˍ ꓟ ꓬꓲ ꓟꓸ ꓟꓲꓽ ꓥ꓿ ꓟꓴꓽ ꓗꓪ ꓕꓯꓽ ꓢꓲ ꓗꓪ ꓥꓳ ꓐꓯ ꓠꓬ ꓟꓳꓸ ꓖꓶ ꓓꓴ 21 ꓕꓱ 1 ꓝꓲꓸ 4 ꓝꓲꓸ ꓗꓪ ꓡꓳꓸ ꓠꓬ ꓕꓯ ꓬꓲꓹ ꓡꓴꓽ ꓐꓱ ꓟꓽ ꓙꓳ ꓙꓳ꓿ ꓬꓲꓹ ꓡꓴꓽ ꓐꓱ ꓟꓽ ꓙꓳ꓿ ꓟꓴꓽ ꓗꓪ ꓫꓵꓽ ꓗꓪ ꓠꓬ ꓠꓹ ꓟ ꓟꓽ ꓙꓳ꓾ ꓟꓳꓽ ꓡꓰˍ ꓟ ꓟꓽ ꓙꓳ꓾ ꓫꓵꓻ ꓡꓰˍ ꓟ ꓟꓽ ꓙꓳ꓾ ꓢꓯꓼ ꓐꓽˍ ꓟ ꓟꓽ ꓙꓳ꓿ ꓮꓽ ꓙꓵ ꓡꓱꓸꓼ ꓠꓬ ꓮ ꓕꓯ ꓥ ꓟꓲ ꓐꓲ ꓜꓲꓼ ꓡꓰˍ ꓟ ꓥ ꓢꓲ ꓬꓲ ꓡꓳꓹ ꓬꓲ ꓓꓴ ꓟꓽ ꓙꓳˍ ꓟ ꓥ ꓡꓳ꓿ ꓟꓴꓽ ꓗꓪ ꓕꓯꓽ ꓢꓲ ꓗꓪ ꓛꓲ ꓕꓽ ꓪꓴ-ꓢ ꓠꓬ ꓞꓳ ꓤ ꓗꓳ ꓡꓳ ꓗꓪ ꓔꓬ ꓡꓳ ꓙꓳ꓿ ꓟꓳꓸ ꓖꓶ ꓓꓴ 21 ꓕꓱ 3 ꓝꓲꓸ ꓗꓪ ꓣꓳ ꓪꓴ-ꓢ ꓔꓬ ꓖꓴ ꓠꓬ ꓞꓳ ꓤ ꓗꓳ ꓡꓳ ꓗꓪ ꓥ ꓡꓳ ꓐꓯ꓿ ꓮ ꓠꓯ ꓚꓰꓼ ꓢꓴ ꓪꓴ-ꓢ ꓟ ꓣꓳ ꓐꓰ ꓕꓱ ꓡꓱ ꓫꓳꓹ ꓡ ꓓꓴ ꓔ ꓧꓳ ꓑꓯꓹ ꓓꓴ ꓫꓳꓹ ꓡꓰ ꓓꓴ ꓔꓯ ꓕꓲ ꓞꓲꓼ ꓕꓲ ꓑ ꓢꓯꓼ ꓟꓬ ꓐꓯˍ ꓟ ꓠꓬ ꓪꓴ-ꓢ ꓐꓰ ꓬꓰ-ꓢꓴ ꓔꓯ ꓕꓱ ꓡꓱ ꓢ ꓐꓴ ꓛꓲ ꓤ ꓡꓰ ꓐꓰ ꓕꓱ ꓡꓱ ꓒꓴ ꓚꓳꓼ ꓡꓰ ꓟ ꓒꓴ ꓛꓳ ꓡꓰ ꓟ ꓳꓸ ꓟ ꓠꓬ ꓕꓲ ꓞꓲꓼ ꓕꓲ ꓑ ꓢꓯꓼ ꓟꓬ ꓐꓯˍ ꓟ ꓠꓬ ꓪꓴ-ꓢ ꓐꓰ ꓫꓳꓹ ꓡꓰ ꓟ ꓥ ꓪ꓿ ꓖꓳ ꓡꓱ ꓥ ꓟꓲ ꓪꓴ-ꓢ ꓐꓰ ꓟꓽ ꓫꓳꓹ ꓡꓰ ꓢꓴ ꓐꓱ ꓶ ꓠꓬ ꓟꓳꓸ ꓖꓶ ꓓꓴ ꓕꓳ ꓶ 21 ꓕꓱ 8 ꓝꓲꓸ ꓗꓪ ꓠꓲꓹ ꓐꓽ ꓢꓴ ꓟꓽ ꓙꓵꓻ ꓢꓴ ꓠꓲꓹ ꓒꓴ ꓠꓲꓹ ꓙꓬ ꓗꓹ ꓢꓴ ꓞꓳ ꓤ ꓢꓰꓼ ꓢꓴ ꓦꓬꓼ ꓛꓳꓽ ꓧꓪ ꓢꓴ ꓥ ꓟꓲꓽ ꓬꓰ ꓢꓴ ꓠꓲꓽ ꓐꓬꓱꓽ ꓔꓯ ꓪꓴꓸ ꓓꓵ ꓕꓵꓼ ꓢꓴˍ ꓐꓰ ꓗꓶꓸ ꓢꓴ ꓐꓴ ꓔꓬ ꓖꓴ ꓠꓬ ꓐꓬ ꓞꓹ ꓟ ꓡꓳ ꓐꓽ ꓮꓸ ꓔꓳ ꓥ ꓡꓳ꓿ ꓟ-ꓘꓳ 9 ꓕꓱ 48 49 ꓝꓲꓸ ꓗꓪ ꓡꓳꓸ ꓠꓬ ꓕꓯ ꓛꓬꓽ ꓟꓵ ꓮꓸ ꓔꓳꓸ ꓗꓪ ꓠꓬ ꓦꓴˍ ꓟꓲ ꓟꓽ ꓫꓵ ꓮꓸ ꓔꓳꓸˍ ꓟꓲ ꓟꓽ ꓢꓰꓼ ꓗꓷ ꓙꓳ꓿ ꓖꓳ ꓡꓱ ꓥ ꓟ ꓑꓶꓸ ꓓꓴ ꓕꓲ ꓦꓴ ꓡꓰ ꓫꓵ ꓟꓽ ꓘꓴ ꓫꓵ ꓣꓳ ꓔꓯ ꓫꓵ ꓞꓹ ꓘꓴ ꓠꓲꓹ ꓟ ꓗꓷ ꓢꓴ ꓞꓳ ꓡ ꓞꓳ ꓗ ꓡ ꓕꓱ ꓡꓱ ꓓꓵꓽ ꓙꓳ꓿ ꓦꓴ ꓟꓽ ꓫꓵ ꓐꓯ ꓠꓽ ꓮ ꓕꓽ ꓥ ꓟꓲ ꓫꓵꓻ ꓟꓽ ꓠ ꓟ ꓫꓸ ꓙꓵ ꓠꓽ ꓠꓬꓲ ꓟꓽ ꓙꓳˍ ꓟ ꓪꓴ-ꓢ ꓖꓶ ꓠꓲ ꓠꓲꓹ ꓟ ꓧꓹ ꓐꓯ ꓧꓹ ꓔꓶ ꓡꓰꓳ꓾ ꓧꓹ ꓢ ꓡꓰꓳ꓿ ꓪꓴ-ꓢ ꓡꓰ ꓧꓹ ꓫ ꓗꓪ ꓧꓪ ꓟꓴ ꓟꓽ ꓓ꓿ ꓪꓴꓸ ꓖꓶ ꓬꓲ ꓪꓳꓻ ꓡ ꓦꓶ ꓡ ꓕꓲ ꓕꓳ ꓟ ꓠꓽ ꓛꓬꓼ ꓟꓵ ꓔꓳꓸ ꓗꓪ ꓠꓽ ꓕꓲ ꓡ ꓘꓳꓼ ꓛꓲ ꓕꓽ ꓢꓲ ꓓꓳ ꓡ ꓝꓲ ꓠꓲ ꓖꓶ ꓟꓽ ꓐꓯˍ ꓟ ꓕꓲ ꓟꓶꓽ ꓕꓲ ꓢꓯꓹ ꓘꓳꓼ ꓕꓽ ꓢꓲ ꓛꓵꓽ ꓩ ꓠꓲ ꓖꓶ ꓟꓽ ꓐꓯˍ ꓟ ꓮ ꓕꓯ ꓥ ꓟꓲ ꓕꓱ ꓡꓱ ꓕꓲ ꓞꓲꓼ ꓕꓲ ꓑ ꓮ ꓕꓯ ꓥ ꓟꓲ ꓕꓱ ꓡꓱ ꓤ ꓟꓶ ꓠꓬꓲ ꓝꓸ ꓖꓰ ꓓꓴ ꓟ ꓳ ꓠꓬꓲ ꓛꓲ ꓦꓶꓹ ꓫꓵꓽ ꓪꓴ-ꓢ ꓥꓳ꓿ ꓠꓴ ꓔꓯ ꓮꓸ ꓫꓵ ꓢꓲ ꓙꓳˍ ꓐꓯ ꓖꓶ ꓠꓲ ꓠꓴ ꓝꓴꓲ ꓟꓽ ꓠꓯꓹ ꓤ ꓐꓱ ꓓꓴꓽ ꓙꓳ ꓖꓳ ꓓꓳ ꓡ ꓗꓴꓸ ꓢꓲ ꓥ꓿ ꓪꓴ-ꓢ ꓠꓬꓲ ꓪꓴꓸ ꓡꓰ ꓟꓽ ꓬꓰ ꓡ ꓟ ꓬꓲ ꓤ ꓔꓲꓸ ꓔꓯ ꓟꓽ ꓙꓵꓻ ꓔ ꓟꓽ ꓙꓵꓻ ꓢꓴ ꓐꓴ ꓐꓱ ꓶ ꓠꓽ ꓬꓲ ꓠꓵꓻ ꓠꓲꓹ ꓮ ꓪꓴꓻ ꓛꓲ ꓗꓹ ꓠꓬ ꓬꓲ ꓦꓶꓻ ꓠꓲꓹ ꓟꓲ ꓖꓳ ꓪꓴꓻ ꓛꓲ ꓥ ꓠꓬꓲ ꓮꓸ ꓔꓳꓸ ꓐꓰ ꓫꓳꓹ ꓡꓰ ꓟ ꓠꓴ ꓘꓶꓽ ꓫ ꓒ ꓡ ꓚꓬꓸ ꓡꓰ ꓚꓬꓸ ꓤ ꓒ ꓡ ꓚꓬꓸ ꓡꓰ ꓚꓬꓸ ꓚꓬꓸ ꓑꓳꓼ ꓡꓰ ꓖꓴ ꓡꓰ ꓔꓲ ꓡꓰ ꓧꓪꓽ ꓪꓵꓽ ꓔꓳ ꓪꓰꓽ ꓡꓰ ꓪꓰꓽ ꓪꓰꓽ ꓫꓵꓻ ꓟ ꓡꓰ ꓫꓵꓻ ꓓꓴ ꓟ ꓟꓽ ꓙꓳ ꓡ ꓪ꓿ ꓫꓸ ꓙꓵˍ ꓟ ꓠꓽ ꓟꓽ ꓗꓴꓸ ꓪ꓿ ꓛꓬꓽ ꓟꓵꓽ ꓗꓪ ꓠꓬ ꓡꓴꓽ ꓘꓹ 16 ꓕꓱ 24 ꓝꓲꓸ ꓗꓪ ꓐꓯ ꓓꓽ ꓡ-ꓢ-ꓣꓳ ꓓꓵꓽ ꓖꓪ ꓡꓯꓼ ꓮꓸ ꓙꓬ ꓕꓲ ꓜꓯꓻ ꓤ ꓕꓱ ꓗꓪ ꓠꓱꓸ ꓡꓯꓼ ꓐꓯ ꓡꓰ ꓪ ꓟꓽ ꓓ꓿ ꓬꓲꓻ ꓙꓬ ꓕꓲ ꓜꓯꓻ ꓟꓽ ꓙꓳ ꓫꓵꓽ ꓔꓯ ꓐꓯ ꓫꓵꓽ ꓥ ꓪ꓿ ꓖꓳ ꓡꓱ ꓥ ꓟ ꓑꓶꓸ ꓓꓴ ꓣꓳ ꓪꓴ-ꓢ ꓤ ꓠꓱ ꓐꓴ ꓠꓬ ꓮꓸ ꓫꓵ ꓗꓪ ꓥ ꓟꓲ ꓔꓲ ꓢꓲꓽ ꓢꓲꓽ ꓬꓰ ꓠ ꓔ ꓦ ꓡꓱ ꓐꓳ ꓐꓳ ꓬꓰ ꓠ ꓗꓹ ꓮ ꓡꓲꓳ ꓐꓯ ꓠꓬ ꓙ ꓖꓴ ꓕꓲ ꓠꓬꓲꓽ ꓚꓱꓹ ꓟ ꓗꓪ ꓠꓽ ꓠꓴ ꓙꓰ ꓠꓲꓹ ꓟ ꓫꓵˍ ꓥ ꓟꓲ ꓪꓴꓸ ꓗꓪ ꓙꓰ ꓠ ꓡꓳ꓿ ꓟꓴꓽ ꓗꓪ ꓟꓽ ꓙꓰ ꓛꓬꓽ ꓟꓵˍ ꓙꓰ ꓢ ꓚꓱꓹ ꓕꓲ ꓚꓱꓹ ꓟ ꓟꓽ ꓙꓳˍ ꓟ ꓢ ꓢ ꓘꓴ ꓕꓲ ꓘꓴ ꓟ ꓡꓱꓼ ꓟꓽ ꓠ꓾ ꓮꓽ ꓗꓪ ꓡꓰ ꓡꓱꓼ ꓟꓽ ꓠ꓿ ꓙ ꓖꓴ ꓠꓬꓲꓽ ꓗꓷ ꓣꓳ ꓕꓽ ꓠꓴ ꓕꓲ ꓗꓷ ꓟꓽ ꓖꓰ ꓕꓲ ꓗꓷ ꓖꓰ ꓠ ꓔ꓾ ꓕꓲ ꓟ ꓟꓽ ꓖꓰ ꓕꓲ ꓟ ꓖꓰ ꓠ ꓔ꓾ ꓕꓲ ꓡꓯꓼ ꓡꓳ ꓫꓵꓽ ꓥ ꓟꓽ ꓑꓶꓸ ꓓꓴ꓿ ꓣꓳ ꓮ ꓡꓲ ꓕꓲ ꓣꓳ ꓥ ꓟꓲ ꓧꓪꓸ ꓛꓲꓽ ꓢꓲ ꓠꓲ ꓣꓳ ꓪꓴ-ꓢ ꓔꓯ ꓙꓳ ꓒꓵꓽˍ ꓟ ꓗꓪ ꓞꓳ ꓡꓯꓸ ꓪꓽ ꓡꓯꓸ ꓐꓴ ꓥ ꓟꓲ ꓪꓴ-ꓢ ꓔꓯ ꓟꓬꓱ ꓓꓳꓽ ꓖꓶˍ ꓟ ꓫꓱꓸ ꓖꓶˍ ꓟ ꓟꓶ ꓫꓵꓽ ꓟꓶ ꓙꓲꓽ ꓗꓪ ꓐꓰ ꓢꓯꓼ ꓪꓽ ꓗꓪ ꓐꓰ ꓫꓱꓸ ꓖꓶˍ ꓟ ꓬꓲ ꓫꓱꓹ ꓙꓽ ꓙꓲꓽ ꓗꓪ ꓥ ꓟꓲ ꓠꓲꓹ ꓒꓵꓽ ꓠꓲꓹ ꓡꓱꓻ ꓡꓱ ꓪꓴ-ꓢ ꓔꓯ ꓙꓳ ꓒꓵꓽ ꓢꓲ ꓠꓲ ꓡꓯꓼ ꓡꓳ ꓛꓲ ꓡꓳ ꓡꓳ ꓢꓯꓼ ꓙꓳ ꓙꓳ ꓣꓳ ꓔꓯ ꓪꓴ-ꓢ ꓡꓰ ꓢꓯꓸ ꓔꓬ ꓝꓸ ꓔ ꓑꓳꓸ ꓠꓬ ꓪꓴ-ꓢ ꓠꓯꓸꓼ ꓗꓪ ꓬꓲ ꓢꓶꓽ ꓟꓬꓹ ꓓꓱꓼˍ ꓟ ꓛꓱꓼ ꓡꓱꓼ ꓑꓴˍ ꓡꓰ ꓐꓰ ꓣꓳ ꓬꓰ ꓙꓰ ꓡꓯ꓿ ꓖꓳ ꓡꓱ ꓥ ꓟ ꓑꓶꓸ ꓓꓴ ꓢꓯꓼ ꓟꓬ ꓝꓸ ꓟꓶˍ ꓟ ꓠꓬ ꓙꓵꓻ ꓠꓲꓹˍ ꓐꓰ ꓬꓰˍ ꓟ ꓟꓲꓽ ꓕꓲ ꓛꓳꓺꓼ ꓖꓰ ꓠ ꓔ꓿ ꓢꓯꓼ ꓟꓬ ꓟꓶˍ ꓟ ꓠꓬ ꓙ ꓟꓳ ꓘꓶꓽ ꓠꓯꓸꓼ ꓗꓪ ꓔꓬ ꓢꓰꓽ ꓡꓳ꓿ ꓒ ꓢꓲꓽ ꓐꓳꓼ ꓟ ꓪ ꓦ ꓢꓲ ꓓꓰꓽ ꓜꓰꓽ ꓟ ꓠꓬꓲꓸ ꓦ ꓥꓳ ꓠꓬꓲˍ ꓟꓽ ꓙꓱꓽ ꓖꓬ ꓢꓲꓽ ꓐꓯ ꓠꓴ ꓟ ꓚꓵꓹ ꓔ꓿ ꓢꓯꓼ ꓟꓬ ꓟꓶˍ ꓟ ꓟꓶ ꓟꓽ ꓟꓶ ꓟ ꓠꓽ ꓠꓲ ꓚꓲꓸ ꓛꓬ ꓔꓯ ꓓꓻˍ ꓥ꓿ ꓚꓲꓸ ꓛꓬ ꓠꓲ ꓠꓴ ꓠꓲꓹ ꓟ ꓡꓶꓸ ꓠꓬ ꓠꓴ ꓟꓶˍ ꓥꓳ꓾ ꓟꓽ ꓡꓶꓸ ꓠꓬ ꓟꓽ ꓟꓶ꓿ ꓕꓱ ꓟ ꓔꓯˍ ꓟꓲ ꓚꓵꓸ ꓔ ꓠ ꓔ꓿ ꓢꓯꓼ ꓟꓬ ꓚꓵ ꓚꓵ ꓟꓶ ꓡꓰˍ ꓕꓯ ꓠꓽ ꓪꓴ-ꓢ ꓐꓰ ꓫꓳꓹ ꓡꓰˍ ꓥꓳ꓿ ꓢꓯꓼ ꓟꓬ ꓟꓽ ꓟꓶ ꓢꓴ ꓠꓬ ꓮꓸ ꓔꓳˍ ꓐꓰ ꓫꓳꓹ ꓡꓰˍ ꓥꓳ꓿ ꓕꓱ ꓠꓬꓲꓽ ꓟ ꓟ ꓡꓲꓹ ꓟꓽ ꓓ ꓐꓯ ꓢꓲ ꓠꓲ ꓠꓬꓲꓸ ꓟꓲ ꓬꓲ ꓓꓽ ꓟ ꓢꓯꓼ ꓖꓶˍ ꓟ ꓠꓬ ꓕꓱ ꓗꓪ ꓛꓲ ꓢꓯꓼ ꓟꓬ ꓝꓸ ꓟꓶˍ ꓟ ꓚꓱꓹ ꓔꓯ ꓟꓳꓸ ꓥ ꓪ꓿